ꓮꓽ ꓙꓵ ꓢꓴ ꓕꓲ ꓧꓪꓸ ꓧꓪ ꓠꓬꓲꓸ ꓠꓬꓲ ꓟꓴ ꓘꓳ ꓒꓳꓹ ꓡ ꓟ ꓚꓱꓹ ꓗꓪ ꓐꓰ ꓟꓲ ꓠꓯ ꓥꓴ ꓔꓬ ꓟ ꓐꓰ ꓞꓳ ꓫꓸ ꓐꓴ ꓢꓯꓼ ꓔꓯ ꓠ ꓠꓹ ꓖꓶ ꓠꓹ ꓟ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓩꓴ ꓡ ꓥꓳ꓿ ꓠꓲꓹ ꓠꓴˍ ꓟ ꓬꓲꓼ ꓤ ꓠꓬꓲ ꓤ ꓐꓴ ꓮ ꓟꓶ ꓟ ꓙꓵꓹ ꓗꓪ ꓣꓳꓽ ꓔꓬ ꓟ ꓟꓬ ꓟ ꓗꓴꓷꓼ ꓡꓳ ꓒꓱ ꓞꓳ ꓘꓹ ꓮꓽ ꓟꓬꓹ ꓗꓪ ꓟꓴ ꓘꓳ ꓒꓳꓹ ꓡ ꓟ ꓑꓶꓸ ꓓꓴ ꓮꓽ ꓟꓬꓹ ꓛꓲ ꓬꓲꓻ ꓙꓬ ꓙꓲꓽ ꓟꓶꓸ ꓔꓬ ꓟ ꓔꓯ ꓣꓳꓽ ꓐꓴ ꓡꓳꓸ ꓟꓳꓻ ꓪˍ ꓟ ꓟꓲ ꓥ ꓡꓳ꓿ ꓕꓱ ꓡꓱ ꓐꓰ ꓬꓲꓻ ꓙꓬ ꓙꓲꓽ ꓟꓶꓸ ꓔꓬ ꓟ ꓑꓶꓸ ꓓꓴ ꓑ ꓫꓬꓼ ꓐꓴ ꓠꓬ ꓕꓲ ꓠꓬꓲ ꓡꓰ ꓕꓲ ꓠꓬꓲ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓔꓬ ꓟ ꓔꓯ ꓥ ꓟꓲ ꓡꓳꓸ ꓟꓳꓻ ꓪˍ ꓟ ꓑꓶꓸ ꓓꓴ ꓮꓽ ꓘꓶꓸ ꓛꓲ ꓠꓲꓹ ꓟ ꓟꓽ ꓢ ꓓꓴ ꓙꓳˍ ꓟ ꓟꓲ ꓥ ꓡꓳ꓿ ꓕꓱ ꓟ ꓠꓬ ꓟꓴ ꓘꓳ ꓒꓳꓹ ꓡ ꓟ ꓑꓶꓸ ꓓꓴ ꓥ ꓡꓳ꓿ ꓕꓱ ꓡꓱ ꓗꓷ ꓡꓰˍ ꓟ ꓪꓴꓸ ꓠꓬꓲ ꓟꓲ ꓠꓯ ꓡ ꓞꓳ ꓐꓴ ꓡꓰ ꓟꓽ ꓞꓲ ꓟꓲ ꓠꓯ ꓗꓪ ꓢꓯꓸ ꓔꓬ ꓟ ꓢꓯꓸ ꓢꓯꓸ ꓙꓵꓽ ꓮꓽ ꓙꓵ ꓥ ꓟꓲ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓟ ꓔꓯ ꓑꓳꓸ ꓒ-ꓣ-ꓢꓲ ꓡꓰ ꓡꓺꓳ ꓔ ꓓꓴ ꓢꓰ ꓐꓯˍ ꓟ ꓕꓳ ꓶ ꓗꓪ ꓟꓴ ꓘꓳ ꓒꓳꓹ ꓡ ꓟ ꓮ ꓡꓲ ꓐꓰ ꓗ ꓕ ꓠꓹ ꓟ ꓐꓯˍ ꓟ ꓕꓳ ꓶ ꓑꓶ ꓗꓪ ꓐꓳ ꓔ ꓟ ꓟꓲ ꓥ ꓡꓳ꓿ ꓑꓳꓸ ꓒ-ꓣ-ꓢꓲ ꓐꓯ ꓖꓶ ꓔ ꓟ ꓫꓸ ꓕꓱ ꓘꓶꓽ ꓠꓬ ꓣꓳ ꓔꓬ ꓟ ꓟꓲ ꓠꓯ ꓦꓲ ꓓꓽ ꓠꓬ ꓥꓴ ꓔꓬ ꓟ ꓐꓰ ꓞꓳ ꓫꓸ ꓐꓴ ꓥꓴ ꓢꓯꓼ ꓔꓯ ꓥ ꓟꓲ ꓠ ꓠꓹ ꓖꓶ ꓠꓹ ꓟ ꓐꓱ ꓐꓯ ꓖꓶ ꓔ ꓟ ꓟꓲ ꓥ ꓡꓳ꓿ ꓟꓴ ꓘꓳ ꓒꓳꓹ ꓡ ꓟ ꓑꓶꓸ ꓓꓴ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓠꓬ ꓞꓳ ꓫꓸ ꓐꓴ ꓥ ꓟ ꓪꓴꓸ ꓠꓬꓲ ꓬꓲꓻ ꓙꓬ ꓙꓲꓽ ꓟꓴ ꓡꓶꓽ ꓟꓴ ꓙꓴꓽ ꓚꓵ ꓡ ꓟ ꓑꓶꓸ ꓓꓴ ꓔꓬ ꓔꓶꓸ ꓟꓽ ꓙꓳ꓾ ꓜꓽ ꓓꓴ ꓓꓳ ꓓꓴ ꓟꓽ ꓙꓳ꓾ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓢꓴ ꓐꓴ ꓠꓬ ꓞꓳ ꓫꓸ ꓐꓴ ꓥ ꓟ ꓔꓯ ꓡꓺꓳ ꓔ ꓓꓴ ꓢꓰ ꓕꓳ ꓶ ꓗꓪ ꓐꓳ ꓖꓶ ꓔ ꓟ ꓟꓲ ꓥ ꓡꓳ꓿ ꓟꓲ ꓠꓯ ꓠꓬ ꓞꓳ ꓫꓸ ꓐꓴ ꓐꓰ ꓮ ꓡꓲ ꓐꓰ ꓙꓻ ꓡꓯꓽ ꓘꓳ ꓔꓬ ꓡ ꓐꓯˍ ꓟ ꓚꓱꓹ ꓔꓯ ꓣꓳ ꓐꓴ ꓡꓳꓸ ꓠꓬꓲ ꓓꓴ ꓬꓲꓼ ꓡꓯ꓿ ꓟꓲ ꓠꓯ ꓕꓲ ꓠꓬꓲ ꓕꓲ ꓠꓬꓲ ꓐꓬ ꓡꓰˍ ꓟ ꓙꓬ ꓡꓰˍ ꓟ ꓠꓬ ꓞꓳ ꓫꓸ ꓐꓴ ꓮꓸ ꓫꓵ ꓗꓴꓸ ꓙꓲꓽ ꓙꓳˍ ꓡ ꓐꓯ ꓢꓴ ꓐꓴˍ ꓟꓲ ꓙꓳ ꓗꓴˍ ꓟ ꓟꓲ ꓥ ꓡꓳ꓿ ꓚꓵ ꓚꓵ ꓐꓯ ꓠꓬ ꓟꓲ ꓠꓯ ꓟꓴ ꓘꓳ ꓒꓳꓹ ꓡ ꓟ ꓑꓶꓸ ꓓꓴ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓔꓬ ꓢꓴ ꓐꓴ ꓠꓬ ꓞꓳ ꓫꓸ ꓐꓴ ꓥ ꓡꓳ꓿ ꓬꓲ ꓪꓽ ꓠꓬ ꓟꓴ ꓘꓳ ꓒꓳꓹ ꓡ ꓟ ꓑꓶꓸ ꓓꓴ ꓬꓲꓻ ꓙꓬ ꓙꓲꓽ ꓟꓴ ꓡꓶꓽ ꓟꓴ ꓦꓲ ꓕꓳ ꓥꓳꓽ ꓙꓱꓼ ꓟꓴ ꓙꓴꓽ ꓚꓵ ꓡ ꓟ ꓕꓱ ꓡꓱ ꓫꓵꓽ ꓫꓵꓽ ꓪꓴꓻ ꓔꓳꓹ ꓜꓳꓽ ꓡ ꓟ ꓙꓵꓹ ꓔꓯ ꓗ ꓕ ꓠꓹ ꓟ ꓐꓱ ꓘꓴ ꓫꓵ ꓟꓽ ꓙꓳ꓿ ꓖꓳ ꓡꓱ ꓥ ꓟ ꓪꓴꓸ ꓠꓬꓲ ꓬꓲ ꓪꓽ ꓠꓬ ꓫꓸ ꓓꓴ ꓟꓶꓽ ꓓꓴ ꓬꓲ ꓪꓽ ꓢꓯꓼ ꓟꓬ ꓖꓴ ꓡꓰˍ ꓟ ꓠꓻ ꓓꓴ ꓒꓬꓱꓼ ꓓꓴ ꓮꓽ ꓟꓬꓹ ꓛꓲ ꓔꓳꓹ ꓜꓳꓽ ꓡꓰ ꓢꓴ ꓐꓴ ꓠꓬ ꓞꓳ ꓫꓸ ꓐꓴ ꓥ ꓡꓳ꓿ ꓔꓯ ꓥꓳꓽ ꓐꓯ ꓠꓬ ꓬꓲꓻ ꓙꓬ ꓙꓲꓽ ꓡ ꓟ ꓑꓶꓸ ꓓꓴ ꓫꓸ ꓓꓴ ꓟꓶꓽ ꓓꓴ ꓔꓳꓹ ꓜꓳꓽ ꓔꓬ ꓕꓯ ꓒꓴ ꓫꓵ ꓙꓳ ꓢꓴ ꓐꓴ ꓕꓯꓽ ꓢꓲ ꓞꓳ ꓫꓸ ꓐꓴ ꓠꓬ ꓜꓽ ꓓꓴ ꓓꓳ ꓓꓴ ꓮꓽ ꓘꓶꓸ ꓛꓲ ꓫꓸ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓞꓳ ꓫꓸ ꓐꓴ ꓠꓬ ꓬꓲ ꓪꓽ ꓕꓲ ꓠꓬꓲ ꓕꓲ ꓠꓬꓲ ꓢꓯꓸ ꓔꓬ ꓠꓹ ꓟ ꓐꓱ ꓣꓱꓽ ꓫꓵꓽ ꓣꓱꓽ ꓙꓲˍ ꓐꓰ ꓜꓽ ꓓꓴ ꓓꓳ ꓓꓴˍ ꓡꓰ ꓟꓽ ꓞꓲ ꓬꓲ ꓪꓽ ꓦ ꓕꓲ ꓒꓳꓹ ꓗꓪ ꓥ ꓟꓲ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽ ꓔꓬ ꓟ ꓟꓲ ꓥ ꓡꓳ꓿ ꓖꓳ ꓡꓱ ꓥ ꓟ ꓪꓴꓸ ꓠꓬꓲ ꓟꓴ ꓘꓳ ꓒꓳꓹ ꓡ ꓟ ꓑꓶꓸ ꓓꓴ ꓫꓸ ꓓꓴ ꓟꓶꓽ ꓓꓴ ꓔꓳꓹ ꓜꓳꓽ ꓔꓬ ꓟ ꓠꓬ ꓞꓳ ꓐꓳ ꓞꓳ ꓫꓸ ꓠꓯꓸꓼ ꓗꓪ ꓔꓳꓹ ꓜꓳꓽˍ ꓟ ꓠꓬ ꓮꓽ ꓘꓶꓸ ꓛꓲ ꓟꓽ ꓪꓽ ꓡꓯꓽ ꓘꓳˍ ꓟ ꓟꓲ ꓥ ꓡꓳ꓿ ꓓꓲ ꓟꓲ ꓑꓴ ꓫꓴ ꓟꓲ ꓗꓪ ꓜꓻ ꓔꓶ ꓜꓽ ꓢꓴ ꓑ ꓫꓬꓼ ꓐꓴ ꓥ ꓟꓲ ꓟꓴ ꓘꓳ ꓒꓳꓹ ꓡ ꓟ ꓑꓶꓸ ꓓꓴ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓔꓬ ꓟ ꓟꓲ ꓥ ꓡꓳ꓿ ꓞꓳ ꓫꓸ ꓐꓴˍ ꓐꓰ ꓕꓲ ꓠꓬꓲ ꓠꓬꓲ ꓕꓲ ꓠꓬꓲ ꓟꓲꓽ ꓬꓰ ꓤ ꓢꓴ ꓐꓴ ꓠꓬ ꓫꓸ ꓔ ꓟ ꓕꓯꓽ ꓢꓲ ꓫꓸ ꓡ ꓟ ꓔꓯ ꓔꓳꓸ ꓜꓳꓽ ꓡꓰˍ ꓟ ꓟꓲꓽ ꓥ ꓡꓳ꓿ ꓡꓽꓳ-ꓔ-ꓓꓳ-ꓢꓲ ꓕꓳ ꓶ ꓗꓪ ꓐꓰ ꓣꓳꓽ ꓔꓯ ꓮ ꓡꓲ ꓐꓰ ꓟꓴ ꓘꓴꓽ ꓒꓳꓹ ꓡ ꓟ ꓔꓯ ꓗꓽ ꓕ ꓠꓹ ꓟ ꓐꓰ ꓟꓲꓽ ꓬꓰ ꓢꓯꓼ ꓕꓴ ꓖꓶ ꓠꓹ ꓟ ꓐꓰ ꓐꓯ ꓖꓶ ꓔ ꓥ ꓐꓯ ꓠꓬ ꓣꓳꓽ ꓔꓬ ꓟ ꓟꓲ ꓠꓯ ꓦꓲ ꓓꓽ ꓠꓬ ꓣꓳꓽ ꓮꓽ ꓙꓵ ꓢꓴ ꓐꓴ ꓗꓪꓽ ꓫꓵˍ ꓟ ꓙꓵꓽ ꓪ ꓙꓳˍ ꓟ ꓦꓲ ꓓꓽ ꓟ ꓥ ꓡꓳ꓿ ꓠꓯꓸ ꓦꓯꓸ ꓙꓵꓽ ꓢꓲ ꓠꓬꓲ ꓫꓵꓻ ꓮꓽ ꓟꓬꓹ ꓛꓲ ꓚꓴˍ ꓟ ꓢꓲꓹ ꓜꓲ ꓘꓶꓽˍ ꓟ ꓕꓱ ꓡꓱ ꓫꓵꓽ ꓔꓯ ꓟꓽ ꓬꓰ ꓖꓶ ꓠꓹ ꓟ ꓐꓰ ꓐꓯ ꓖꓶ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓮ ꓟꓶ ꓟ ꓙꓵꓹ ꓗꓪ ꓟꓲ ꓠꓯ ꓔꓯ ꓠꓻ ꓡꓰ ꓝꓲˍ ꓟ ꓫꓸ ꓓꓴ ꓟꓶꓽ ꓓꓳ ꓔꓳꓸ ꓜꓳꓽ ꓡꓰ ꓝꓲˍ ꓟ ꓕꓱ ꓡꓱ ꓫꓵꓽ ꓮꓽ ꓟꓬꓹ ꓛꓲ ꓒꓬꓱꓼ ꓡ ꓝꓲˍ ꓟ ꓠꓬ ꓑ-ꓡ-ꓢꓲ-ꓔꓲ ꓔꓯ ꓣꓱꓽˍ ꓟ ꓔꓯ ꓤ ꓟꓳ ꓠꓹ ꓟ ꓐꓰ ꓥ ꓡꓳ꓿ ꓓꓳꓻ ꓓꓳ ꓬꓲꓻ ꓙꓬ ꓔꓯ ꓮꓽ ꓔꓳ ꓔꓳ ꓟꓽ ꓗꓷ ꓡꓰ ꓝꓲ ꓠꓹ ꓟ ꓐꓰ ꓤ ꓟꓳ ꓓꓴ ꓬꓲ ꓡꓯ꓿ ꓕꓲ ꓧꓪꓹ ꓜꓱꓽˍ ꓟ ꓕꓲ ꓧꓪꓹ ꓣꓱꓽˍ ꓟ ꓣꓱꓽ ꓫꓵꓽ ꓣꓱꓽ ꓙꓵꓽ ꓔꓯ ꓤ ꓟꓳ ꓠꓹ ꓟ ꓐꓰ ꓣꓳꓽ ꓢꓯꓼ ꓕꓴ ꓓꓴ ꓬꓲ ꓡꓯ꓿ ꓕꓱ ꓡꓱ ꓫꓵꓽ ꓐꓴ ꓠꓬ ꓟꓲ ꓠꓯ ꓔꓯ ꓠꓻ ꓓꓴ ꓒꓬꓽ ꓓꓴ ꓮꓽ ꓟꓬꓹ ꓛꓲ ꓔꓳꓸ ꓜꓳꓽ ꓡꓰ ꓝꓲˍ ꓟ ꓡꓰ ꓟꓽ ꓞꓲ ꓜꓽ ꓓꓴ ꓓꓳꓻ ꓓꓴ ꓟꓽ ꓙꓳ ꓢꓴ ꓐꓴ ꓔꓯ ꓥ ꓟꓲ ꓞꓳ ꓫꓸ ꓐꓴ ꓔꓯ ꓥ ꓟꓲ ꓫꓸ ꓔ ꓟ ꓕꓯꓽ ꓢꓲ ꓫꓸ ꓡꓰ ꓝꓲˍ ꓟ ꓒꓬꓱꓼ ꓡ ꓝꓲˍ ꓟ ꓟꓲꓽ ꓥ ꓡꓳ꓿ ꓖꓳ ꓡꓱ ꓠꓬꓲ ꓣꓳꓽ ꓞꓳ ꓡꓱ ꓐꓴ ꓟꓴ ꓘꓴꓽ ꓒꓳꓹ ꓡ ꓟ ꓔꓯ ꓮ ꓡꓲ ꓐꓰ ꓗꓽ ꓕ ꓠꓹ ꓟ ꓚꓱꓹ ꓔꓯ ꓣꓳꓽ ꓐꓴ ꓢꓯꓼ ꓕꓴ ꓠꓯꓹ ꓡ ꓐꓯ ꓠꓬ ꓑ-ꓡ-ꓢꓲ-ꓔꓲ ꓣꓱꓽˍ ꓟ ꓔꓯ ꓤ ꓟꓳ ꓓꓴ ꓬꓲ ꓡꓯ꓿ ꓢꓲ ꓜꓲ ꓢꓲ ꓟꓲ ꓔꓯ ꓮꓽ ꓟꓬꓹ ꓛꓲ ꓔꓶ ꓓꓴ ꓬꓲ ꓡꓯ꓿ ꓟꓴ ꓘꓴꓽ ꓒꓳꓹ ꓡ ꓟ ꓔꓯ ꓗꓽ ꓕ ꓠꓹ ꓟ ꓐꓱ ꓶ ꓢꓳ-ꓫꓬ-ꓟꓲ-ꓓꓲ-ꓬ ꓗꓪ ꓐꓰ ꓮꓽ ꓟꓬꓹ ꓛꓲ ꓐꓯ ꓟꓸ ꓖꓶ ꓓꓴ ꓬꓲ ꓡꓯ꓿ ꓟꓴ ꓘꓴꓽ ꓒꓳꓹ ꓡ ꓟ ꓔꓯ ꓗꓽ ꓕ ꓠꓹ ꓟ ꓐꓱ ꓠꓴ ꓥꓪ ꓗꓪ ꓐꓰ ꓪꓴꓸ ꓔꓴ ꓢꓲ ꓠꓬꓲ ꓢꓯꓼ ꓕꓴ ꓓꓴ ꓬꓲ ꓡꓯ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿